ᱡᱚᱦᱟᱨ ᱜᱮ ᱡᱩᱲᱤ ᱠᱚ, ᱮᱱᱫᱚ ᱛᱤᱥᱤᱝ ᱦᱚᱸ ᱟᱵᱩ ᱞᱟᱹᱜᱤᱫ ᱪᱤᱢᱤᱱᱟᱝ ᱱᱟᱣᱟ ᱱᱟᱣᱟ video ᱠᱚ ᱦᱩᱡᱩᱜ ᱥᱮᱴᱮᱨ ᱟᱠᱟᱱ ᱦᱤᱥᱟᱹᱵ ᱛᱮ ᱟᱯᱮ ᱢᱟᱱ ᱠᱚ ᱛᱟᱞᱟ ᱨᱮᱞᱤᱧ ᱟᱹᱜᱩ ᱥᱮᱴᱮᱨ ᱟᱠᱟᱫᱟ ᱡᱩᱲᱤ ᱠᱚ᱾ ᱮᱱᱫᱚ ᱤᱢᱤᱱ ᱫᱤᱱ ᱠᱮ ᱵᱟᱫ ᱟᱵᱩᱣᱟᱜ ᱛᱟᱞᱟᱢᱟᱞ ᱨᱮ ᱢᱟᱦᱟᱱᱛᱮᱱ ᱫᱟᱢᱟᱫᱩᱢᱮᱝ ᱵᱤᱯᱤᱥᱤᱝ ᱵᱚᱭᱯᱚᱭ ᱫᱟ ᱛᱤᱠᱤᱱ ᱮᱥᱩ ᱡᱚᱵᱚᱨᱫᱚᱥᱛ ᱫᱩᱨᱮᱝ ᱠᱤᱱ ᱟᱹᱜᱩ ᱥᱮᱴᱮᱨ ᱟᱠᱟᱫᱟ ᱡᱩᱲᱤ ᱠᱚ᱾ ᱱᱮᱱ ᱫᱩᱨᱮᱝ ᱱᱩᱛᱩᱢ ᱫᱚ ᱦᱩᱵᱟᱣ ᱛᱮᱱᱟ ᱜᱚᱨᱤᱭᱟ ᱨᱮ᱾ ᱱᱮᱱ video ᱫᱚ ᱟᱭᱩᱥ Music Star channel ᱨᱮᱵᱩ ᱱᱮᱞ ᱱᱟᱢ ᱫᱤ ᱡᱩᱲᱤ ᱠᱚ᱾ ᱢᱟᱨᱮᱱ ᱫᱚ ᱱᱤᱢᱤᱛᱮᱝ ᱵᱩ ᱱᱮᱞ ᱱᱚᱜᱼᱚᱛᱟ᱾ ᱵᱤᱢᱯᱤ ᱜᱮᱢ ᱧᱮᱞᱚᱜ ᱠᱟᱱᱟ, ᱮ ᱢᱟᱭ ᱨᱮ, ᱢᱟᱥᱛ ᱜᱮ ᱛᱟᱢ ᱡᱟᱣᱟᱱᱤ ᱛᱮᱱᱮ᱾ ᱡᱟᱢᱫᱟᱨᱮ ᱵᱟᱝ ᱠᱚ ᱩᱣᱮ, ᱮ ᱢᱟᱭ ᱨᱮ, ᱟᱢ ᱞᱮᱠᱟᱱᱮ figure ᱵᱟᱞᱤ᱾ ᱡᱩᱲᱤ ᱠᱚ ᱱᱟ ᱟᱵᱩ ᱟᱭᱩᱢ ᱞᱮᱫ ᱛᱟᱭᱠᱤᱱᱟ ᱛᱚ ᱱᱮᱱ ᱜᱚᱨᱤᱭᱟ ᱨᱮ᱾ ᱱᱮᱱ ᱫᱩᱨᱮᱝ ᱫᱚᱠᱤᱱ ᱚᱞ ᱥᱟᱡᱟᱣ ᱛᱮ ᱵᱩᱫᱽᱨᱟᱢ ᱥᱤᱝᱠᱩ ᱛᱤᱠᱤᱱ᱾ Singer ᱞᱮᱠᱟᱛᱮ ᱢᱮᱱᱟᱜ ᱟᱠᱤᱱ ᱮᱱᱮ ᱞᱤᱧ ᱠᱟᱡᱤ ᱱᱚᱜ ᱞᱮᱫ ᱛᱟᱭᱠᱤᱱ ᱫᱚ ᱢᱟᱦᱟᱱᱛᱮᱱ ᱫᱟᱢᱟᱫᱩᱢᱮᱝ ᱵᱤᱯᱤᱥᱤᱝ ᱵᱚᱭᱯᱟᱭ ᱫᱟ ᱛᱤᱠᱤᱱ᱾ ᱦᱚᱲᱚ hero ᱞᱮᱠᱟᱛᱮ ᱫᱚ ᱢᱮᱱᱟᱜ ᱟᱠᱤᱱᱮ ᱥᱟᱱᱡᱩ ᱛᱤᱠᱤᱱ, heroine ᱞᱮᱠᱟᱛᱮ ᱫᱚ ᱢᱮᱱᱟᱜ ᱟᱠᱤᱱᱮ ᱥᱩᱱᱟᱢᱟ ᱠᱟᱱᱰᱤᱭᱟᱝ ᱢᱟᱹᱭ ᱛᱤᱠᱤᱱ, producer ᱞᱮᱠᱟᱛᱮ ᱢᱮᱱᱟᱜ ᱟᱠᱤᱱᱮ ᱥᱟᱱᱛᱳᱥ ᱵᱟᱜᱮ ᱛᱤᱠᱤᱱ᱾ ᱦᱚᱲᱚ ᱱᱮᱱ video ᱫᱚ ᱟᱭᱩᱥ Music Star channel ᱨᱮ ᱡᱩᱲᱤ ᱠᱚ ᱱᱤᱦᱟᱹᱛ ᱫᱚ promo video ᱞᱮᱠᱟᱛᱮ ᱜᱮ ᱟᱵᱩ ᱢᱟᱱ ᱠᱚ ᱛᱟᱞᱟ ᱨᱮᱠᱤᱱ ᱟᱹᱜᱩ ᱥᱮᱴᱮᱨ ᱟᱠᱟᱫᱟ᱾ ᱡᱩᱲᱤ ᱠᱚ ᱱᱟ ᱟᱵᱩ ᱱᱮᱞ ᱞᱮᱫ ᱛᱟᱭᱠᱤᱱᱟ ᱛᱚ ᱱᱮᱱ ᱱᱤᱱᱟ ᱫᱤᱞ, ᱱᱮᱱ ᱫᱩᱨᱮᱝ ᱫᱚᱠᱤᱱ ᱚᱞ ᱥᱟᱡᱟᱣ ᱛᱮ ᱟᱵᱩ ᱠᱮᱡᱮ ᱞᱤᱭᱟᱝ ᱫᱟ ᱛᱤᱠᱤᱱ ᱮᱥᱩ ᱡᱚᱵᱚᱨᱫᱚᱥᱛ sad song, ᱭᱟᱱᱤ ᱠᱤ ᱟᱠᱤᱱ ᱛᱩᱨᱟᱝ ᱯᱤᱭᱟᱨ ᱨᱮ ᱱᱮᱱ ᱞᱮᱠᱟ ᱫᱩᱠ ᱠᱤᱱ ᱱᱟᱢ ᱱᱚᱜ ᱞᱮᱫ ᱛᱟᱭᱠᱤᱱ ᱛᱟᱠᱤᱱ feeling ᱠᱮ ᱥᱟᱛ ᱥᱟᱛ ᱮᱥᱩ ᱡᱚᱵᱚᱨᱫᱚᱥᱛ ᱠᱤᱱ ᱚᱞ ᱥᱟᱡᱟᱣ ᱭᱟ ᱫᱩᱨᱮᱝ ᱠᱚ᱾ ᱦᱚᱲᱚ singer ᱞᱮᱠᱟᱛᱮ ᱫᱚ ᱢᱮᱱᱟᱜ ᱟᱠᱤᱱᱮ ᱠᱮᱡᱮ ᱞᱤᱭᱟᱝ ᱛᱤᱠᱤᱱ ᱜᱮ᱾ Hero ᱞᱮᱠᱟᱛᱮ ᱦᱚᱸ ᱢᱮᱱᱟᱜ ᱟᱠᱤᱱᱮ ᱠᱮᱡᱮ ᱞᱤᱭᱟᱝ ᱜᱮ, ᱮᱱᱛᱮ ᱨᱟᱡᱽᱠᱩᱢᱟᱨ ᱯᱩᱨᱛᱤ ᱛᱤᱠᱤᱱ᱾ Heroine ᱞᱮᱠᱟᱛᱮ ᱫᱚ ᱢᱮᱱᱟᱜ ᱟᱠᱤᱱᱮ ᱥᱩᱢᱟᱱ ᱢᱟᱹᱭ ᱛᱤᱠᱤᱱ᱾ Producer ᱞᱮᱠᱟᱛᱮ ᱢᱮᱱᱟᱜ ᱟᱠᱤᱱᱮ ᱠᱮᱡᱮ ᱞᱤᱭᱟᱝ ᱛᱤᱠᱤᱱ ᱜᱮ ᱱᱟᱭ᱾ ᱦᱚᱲᱚ ᱱᱮᱱ video ᱫᱚ ᱟᱠᱤᱱᱮ ᱠᱮᱡᱮ ᱞᱤᱭᱟᱝ official channel ᱨᱮᱜᱮ ᱡᱩᱲᱤ ᱠᱚ ᱱᱤᱦᱟᱹᱛ ᱫᱚ promo video ᱞᱮᱠᱟᱛᱮ ᱠᱤᱱ ᱟᱹᱜᱩ ᱥᱮᱴᱮᱨ ᱟᱠᱟᱫᱟ, ᱮᱱᱫᱚ ᱥᱚᱵᱮᱱ ᱜᱮ ᱛᱟᱺᱜᱤ ᱨᱮᱵᱩ ᱛᱟᱭᱤ ᱠᱟᱱᱩᱣᱟ᱾ ᱟᱢᱟᱜ ᱫᱩᱞᱟᱹᱲ ᱛᱮᱜᱮ ᱟᱢᱤᱧ ᱵᱩᱞᱮ ᱠᱟᱱᱟ, ᱧᱤᱫᱟᱹ ᱥᱤᱸᱜᱮ ᱜᱚᱴᱟ ᱟᱢᱤᱧ ᱩᱲᱩ ᱛᱟᱱᱟ᱾ ᱟᱢᱟᱜ ᱫᱩᱞᱟᱹᱲ ᱵᱮᱵᱷᱟᱨ ᱛᱮ, ᱟᱢᱟᱜ ᱥᱣᱟᱜ ᱧᱮᱞᱛᱮ᱾ ᱱᱟᱦᱟᱜ ᱡᱩᱲᱤ ᱠᱚᱵᱩ ᱱᱮᱞ ᱛᱟᱭᱠᱤᱱᱟ ᱛᱚ ᱱᱮᱱ ᱟᱢᱞᱚ ᱱᱮᱯᱮᱞ, ᱱᱮᱱ ᱫᱩᱨᱮᱝ ᱫᱚᱠᱤᱱ ᱚᱞ ᱥᱟᱡᱟᱣ ᱟᱠᱟᱫᱟ ᱯᱨᱤᱱᱥ ᱞᱟᱞ ᱛᱤᱠᱤᱱ᱾ ᱦᱚᱲᱚ singer ᱞᱮᱠᱟᱛᱮ ᱦᱚᱸ ᱢᱮᱱᱟᱜ ᱠᱤᱱᱮ ᱯᱨᱤᱱᱥ ᱞᱟᱞ, ᱮᱱᱛᱮ ᱥᱚᱝᱡᱩᱠᱛᱟ ᱰᱟᱝᱜᱤᱞ ᱢᱟᱹᱭ ᱛᱤᱠᱤᱱ᱾ Hero ᱞᱮᱠᱟᱛᱮ ᱫᱚᱵᱩ ᱱᱮᱞ ᱠᱤᱱ ᱛᱟᱱᱟ ᱜᱟᱱᱥᱤᱭᱟᱢ ᱜᱚᱰᱥᱚᱨᱟ ᱛᱤᱠᱤᱱ᱾ Heroine ᱞᱮᱠᱟᱛᱮ ᱫᱚ ᱢᱮᱱᱟᱜ ᱠᱤᱱᱮ ᱫᱤᱯᱤᱠᱟ ᱫᱮᱣᱜᱟᱢ ᱢᱟᱹᱭ ᱛᱤᱠᱤᱱ᱾ Producer ᱞᱮᱠᱟᱛᱮ ᱢᱮᱱᱟᱜ ᱠᱤᱱᱮ SSM Brand Teams᱾ ᱦᱚᱲᱚ ᱱᱮᱱ video ᱫᱚ ᱥᱩᱨ ᱥᱟᱜᱚᱢ Music channel ᱨᱮ ᱡᱩᱲᱤ ᱠᱚ ᱱᱤᱦᱟᱹᱣ promo video ᱞᱮᱠᱟᱛᱮ ᱜᱮ ᱛᱤᱥᱤᱝ ᱮ ᱫᱚ ᱠᱷᱚᱵᱚᱨ ᱠᱚᱞᱤᱧ ᱟᱹᱜᱩ ᱠᱟᱫᱟ ᱡᱩᱲᱤ ᱠᱚ᱾ ᱮᱱᱫᱚ ᱢᱟᱨ ᱟᱹᱞᱤᱧ ᱱᱮᱱ promo video ᱠᱚᱞᱤᱧ ᱟᱹᱜᱩ ᱞᱮᱫᱟ ᱡᱚ ᱮᱱᱟ ᱠᱚᱵᱮ ᱱᱮᱞ ᱥᱟᱱᱟᱝ ᱢᱮᱱᱟᱜ ᱨᱮᱫᱚ ᱟᱹᱞᱤᱧ ᱱᱮᱱ video ᱨᱮᱭᱟᱜ link ᱟᱹᱞᱤᱧ description ᱨᱮᱞᱤᱧ ᱮᱢᱟ ᱠᱟᱫᱟ᱾ ᱮᱱᱮ ᱛᱮᱵᱮᱱ ᱱᱮᱞ ᱫᱤᱭᱮ ᱦᱚᱲᱚ, ᱦᱚᱲᱚ ᱟᱹᱞᱤᱧ ᱠᱟᱡᱤ ᱡᱟᱜᱟᱨ ᱪᱤ ᱟᱹᱞᱤᱧ ᱠᱷᱚᱵᱚᱨ ᱠᱚ ᱟᱭᱩᱢ ᱠᱮᱱ ᱞᱟᱹᱜᱤᱫ ᱵᱮᱱ ᱟᱹᱞᱤᱧ ᱟᱵᱮ ᱢᱟᱱ ᱠᱚ ᱮᱥᱩ ᱮᱥᱩ ᱵᱤᱛᱤᱭᱮᱢ ᱜᱮᱞᱤᱧ ᱢᱮᱛᱟ ᱵᱮᱱᱟ᱾ ᱪᱤᱱᱟᱜ ᱪᱤ ᱟᱹᱞᱤᱧ ᱠᱷᱚᱵᱚᱨ ᱠᱚ time ᱮᱢ ᱠᱮᱛᱮ ᱮᱥᱩ ᱵᱮᱱ ᱱᱮᱞ ᱠᱮᱫ ᱞᱟᱹᱜᱤᱫ ᱤᱱᱟ ᱢᱮᱱᱛᱮ ᱟᱹᱞᱤᱧ ᱯᱮᱛᱮ ᱮᱥᱩ ᱮᱥᱩ ᱵᱤᱛᱤᱭᱮᱢ ᱜᱮ᱾ ᱢᱟᱨᱮᱱ ᱫᱚ ᱚᱲᱚ ᱢᱤᱭᱮᱫ video ᱨᱮ ᱱᱟᱯᱟᱢ ᱠᱮᱱᱮ ᱛᱮᱵᱩ ᱡᱟᱜᱟᱨ ᱠᱚᱵᱩ ᱟᱭᱩᱢᱮ ᱪᱤᱵᱩ ᱡᱟᱯᱟᱜᱟᱨᱟ᱾ Beauty ᱜᱮᱢ ᱧᱮᱞᱚᱜ᱾